ꓪꓴ-ꓢ ꓣꓱꓽ ꓛꓰ ꓪꓴ-ꓢ ꓠꓲꓽ ꓙꓵꓹ ꓦꓬꓼ ꓠꓬꓲ ꓜꓶꓻ ꓦꓬꓼ ꓠꓬꓲ ꓖꓶ ꓔ ꓟ ꓗꓪ ꓐꓰ ꓧꓪ ꓧꓪ ꓕꓲ ꓗꓳꓸ ꓥ ꓠꓬꓲ ꓠꓴ ꓪꓽ ꓗ ꓛꓬ ꓟ ꓗ ꓛꓬ ꓥ ꓖꓶ ꓮꓽ ꓘꓶꓸ ꓗ ꓛꓬ ꓣꓳ ꓙꓲ-ꓢꓴ ꓮꓽ ꓘꓶꓸ ꓗ ꓛꓬ ꓣꓳ ꓚꓲ ꓛꓬ ꓗꓪ ꓐꓰ ꓢꓯꓸ ꓔꓬ ꓫꓵꓽ ꓟꓽ ꓥ꓿ ꓣꓳ ꓚꓲ ꓛꓬ ꓢꓯꓼ ꓪꓽ ꓗꓪ ꓐꓰ ꓢꓯꓸ ꓔꓬ ꓫꓵꓽ ꓟꓽ ꓥ꓿ ꓥ ꓞꓳ ꓡꓯꓸ ꓬꓲ ꓪꓽ ꓞꓳ ꓟꓳꓻ ꓬꓲ ꓪꓽ ꓠꓽ ꓢꓯꓼ ꓟꓽ ꓙꓳ ꓥ ꓞꓳ ꓡꓯꓸ ꓡꓰ ꓥ ꓢꓯꓸ ꓔꓬ ꓥꓳ ꓡꓯ ꓟꓽ ꓥ꓿ ꓞꓳ ꓟꓳꓻ ꓖꓶ ꓞꓳ ꓡꓯꓸ ꓖꓶ ꓮꓽ ꓙꓵ ꓔꓯ ꓪꓴ-ꓢ ꓢꓯꓼ ꓦ ꓧꓳꓽ ꓖꓶ ꓔ ꓟ ꓕꓲ ꓡꓲ ꓢꓯꓼ ꓦ ꓧꓳꓽ ꓖꓶ ꓔꓳ ꓫꓬ ꓪꓴ-ꓢ ꓢꓯꓼ ꓦ ꓧꓳꓽ ꓖꓶ ꓔ ꓟ ꓗꓪ ꓢꓲ ꓣꓳ ꓕꓱ ꓡꓱ ꓢꓯꓸ ꓔꓬ ꓫꓬ ꓮꓽ ꓔꓳ ꓔꓳ ꓢꓯꓸ ꓔꓬ ꓫꓵꓽ ꓟꓽ ꓥ ꓐꓯ ꓓꓴ ꓕꓲ ꓣꓳ ꓕꓲ ꓣꓳ ꓪꓴꓸ ꓡꓰ ꓙꓽ ꓟꓶ ꓔ꓿ ꓕꓲ ꓐꓱ ꓠꓽ ꓮ ꓠꓯ ꓠꓲꓹ ꓟꓬ ꓥ ꓜꓽ ꓟ ꓮꓽ ꓘꓶꓸ ꓟꓽ ꓜꓽ ꓢꓲ ꓢꓯꓼ ꓖꓶ ꓟꓽ ꓙꓳ ꓐꓳ ꓧꓶꓸ ꓠꓲꓹ ꓟ ꓓ ꓐꓳ ꓪꓴꓸ ꓡꓰ ꓟꓽ ꓥ꓿ ꓪꓴ-ꓢ ꓢꓯꓼ ꓪꓽ ꓖꓶ ꓔ ꓟ ꓕꓽ ꓕꓲ ꓫꓬꓹ ꓕꓯ ꓟꓲ ꓣꓳ ꓔꓯ ꓕꓲ ꓡꓲ ꓖꓶ ꓔ꓿ ꓟꓳ ꓑꓶꓸ ꓓꓴ ꓪꓴ-ꓢ ꓢꓯꓼ ꓪꓽ ꓧꓳꓽ ꓖꓶ ꓔ ꓟ ꓗꓪ ꓐꓰ ꓢꓯꓸ ꓔꓬ ꓕꓲ ꓧꓪꓸ ꓧꓪ ꓧꓪꓽ ꓗꓳ ꓓꓵꓽ ꓐꓱ ꓗꓪ ꓠꓽ ꓥ ꓜꓽ ꓦꓲ ꓟꓶ ꓤ ꓜꓽ ꓟ ꓔꓬ ꓔꓯ ꓟꓽ ꓜꓽ ꓐꓯ ꓮꓽ ꓛꓵꓽ ꓛꓵꓽ ꓔꓲ ꓗ ꓡ ꓥ꓿ ꓕꓲ ꓧꓪꓸ ꓕꓲ ꓧꓪꓸ ꓡꓰ ꓙꓳ꓿ ꓪꓴꓸ ꓡꓰ ꓖꓴ ꓦ ꓠꓯꓸ ꓗꓪ ꓠꓽ ꓢꓲ ꓒꓽ ꓡꓰ ꓢꓯꓼ ꓧꓳꓽ ꓖꓶ ꓔ ꓟ ꓡ ꓕꓲ ꓡꓲ ꓢꓯꓼ ꓧꓳꓽ ꓖꓶ ꓔ ꓪꓴꓸ ꓫꓵꓽ ꓥ꓿ ꓟꓳ ꓑꓶꓸ ꓓꓴ ꓧꓪꓽ ꓗꓳ ꓓꓵꓽ ꓗꓪ ꓠꓴ ꓜꓽ ꓠ ꓔ ꓠꓴ ꓬꓰ ꓟꓴ ꓠ ꓔ ꓟ ꓠꓴ ꓔꓯ ꓣꓳ ꓔꓯ ꓣꓳ ꓔꓯ ꓙꓳ꓿ ꓪꓴ-ꓢ ꓡꓰ ꓠꓬ ꓕꓲ ꓡꓲ ꓢꓯꓼ ꓧꓳꓽ ꓖꓶ ꓔ ꓥ꓿ ꓬꓲ ꓪꓴꓸ ꓦꓵꓻ ꓡ ꓗꓪ ꓚꓳ ꓮ ꓟꓶ ꓗꓪ ꓛꓲ ꓟꓴ ꓡ ꓗꓪ ꓛꓲ ꓟꓲ ꓢꓯꓼ ꓦ ꓧꓳꓽ ꓖꓶ ꓔ ꓟ ꓕꓲ ꓦ ꓧꓳꓽ ꓔ ꓮ ꓕꓯ ꓟ ꓔꓯ ꓠꓬꓲ ꓢ ꓦ ꓕꓯ ꓕꓯ ꓟꓽ ꓥ꓿ ꓕꓲ ꓦ ꓕꓲ ꓡꓲ ꓢꓯꓼ ꓧꓳꓽ ꓖꓶ ꓔ ꓥ ꓐꓯ ꓓꓴ ꓣꓳ ꓢꓷꓸ ꓔ ꓓꓴ ꓬꓲ ꓡꓯ꓿ ꓪꓴ-ꓢ ꓢꓯꓼ ꓦ ꓧꓳꓽ ꓖꓶ ꓔ ꓟ ꓗꓪ ꓐꓰ ꓕꓲ ꓦ ꓖꓴ ꓬꓲ ꓕꓲ ꓦ ꓬꓲ ꓖꓴ ꓡꓰ ꓢꓯꓼ ꓦ ꓓꓳ ꓡ ꓝꓲ ꓢꓲ ꓧꓪꓸ ꓧꓪ ꓢꓯꓸ ꓔꓬ ꓝꓲ ꓠꓬꓲ ꓢꓯꓸ ꓔꓬ ꓝꓲ ꓢꓲ ꓣꓳ ꓐꓹ ꓐ ꓪꓴ-ꓢ ꓔꓯ ꓮꓽ ꓘꓶꓸ ꓫꓸ ꓟꓳ ꓐꓯ ꓓꓴ ꓟ ꓠꓯꓸ ꓟꓶ ꓥ꓿ ꓬꓲ ꓙꓲ ꓖꓶ ꓡ ꓢꓲ ꓣꓳ ꓟꓸ ꓒ ꓔꓯ ꓮꓽ ꓘꓶꓸ ꓫꓸ ꓟꓳ ꓥ꓿ ꓢꓲ ꓒꓽ ꓢ ꓠꓬꓲ ꓟꓶ ꓘꓶ ꓝꓲ ꓗꓪ ꓣꓳ ꓪꓴ-ꓢ ꓐꓯ ꓘꓶ ꓗꓪ ꓐꓰ ꓢꓯꓼ ꓖꓶ ꓫꓵꓽ ꓬꓲ ꓠꓬꓲꓸ ꓖꓶ ꓡꓯꓽ ꓘꓳ ꓫꓵꓽ ꓕꓲ ꓧꓪꓸ ꓡꓴꓹ ꓔꓴ ꓖꓶ ꓡꓯꓽ ꓘꓳ ꓬꓰ ꓠꓯꓸ ꓟ ꓥ꓿ ꓣꓳ ꓢꓷꓸ ꓔ ꓢꓷꓸ ꓔ ꓖꓶ ꓟꓲ ꓡꓲ ꓪ ꓠꓯꓸ ꓣꓳ ꓠꓽ ꓟꓲ ꓬꓰ ꓟ ꓥ꓿ ꓠꓴ ꓪꓽ ꓜꓲ ꓟꓽ ꓟꓲ ꓬꓰ ꓐꓯ ꓠꓬ ꓥ ꓔꓯ ꓟꓲ ꓬꓰ ꓕꓲ ꓧꓪꓸ ꓟꓳꓼ ꓡ ꓔ ꓢꓲ ꓪꓽ ꓬꓲ ꓚꓬ ꓕꓲ ꓮ ꓠꓯꓸ ꓚꓬ ꓕꓲ ꓮꓽ ꓫꓵ ꓔꓳ ꓔꓲ ꓢꓷꓸ ꓔ ꓪꓴꓸ ꓛꓬ ꓓꓴ ꓟ ꓥ꓿ ꓮ ꓠꓯꓸ ꓟꓲ ꓬꓰ ꓐꓴ ꓟ ꓥ꓿ ꓮ ꓠꓯꓸ ꓕꓱ ꓫꓵꓽ ꓡꓰ ꓔꓲ ꓕꓯ ꓣꓳ ꓞꓳ ꓙ ꓣꓳ ꓠꓲꓹ ꓟ ꓟꓳꓻ ꓡꓰ ꓔꓳ ꓫꓵꓽ ꓪꓽ ꓑꓶꓸ ꓓꓴ ꓣꓳ ꓢꓷꓸ ꓔ ꓟ ꓔꓯ ꓡꓴꓹ ꓔꓴ ꓖꓶ ꓡꓯꓽ ꓘꓳ ꓫꓵꓽ ꓢꓷꓸ ꓔ ꓟ ꓔꓯ ꓕꓲ ꓧꓪꓸ ꓢꓯꓼ ꓖꓶ ꓡꓯꓽ ꓘꓳ ꓫꓵꓽ ꓪꓴꓸ ꓟ ꓣꓳ ꓚꓵ ꓔ ꓢꓲ ꓠꓲ ꓳ ꓥ ꓫꓵꓻ ꓔ ꓪꓴꓸ ꓘꓶꓽ ꓟ ꓔꓲ ꓢꓷꓸ ꓔ ꓪꓴꓸ ꓫꓵꓽ ꓟꓲ ꓣꓳ ꓡꓯ ꓖꓯ ꓳ ꓥ ꓪꓴꓸ ꓡꓰ ꓐꓯ ꓗꓪ ꓛꓲ ꓡꓯ ꓳ ꓥ ꓪꓴꓸ ꓥ ꓪꓴꓸ ꓥ ꓪꓴꓸ ꓐꓯ ꓓꓴ ꓟ ꓣꓳ ꓢꓯꓼ ꓦ ꓡꓳꓽ ꓓꓴ ꓢꓯꓼ ꓡꓳꓽ ꓓꓴ ꓦ ꓢꓯꓼ ꓡꓳꓽ ꓓꓴ ꓢꓲ ꓣꓳ ꓕꓱ ꓡꓱ ꓗꓷ ꓡꓰ ꓝꓲ ꓓꓴ ꓬꓲ ꓡꓯ ꓐꓯ ꓓꓴ ꓟ ꓠꓯꓸ ꓟ ꓥ꓿ ꓠꓬꓲꓸ ꓟꓲ ꓣꓳ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ ꓟ ꓬꓲ ꓠꓬꓲꓸ ꓡꓴ ꓔꓴ ꓖꓶ ꓡꓯꓽ ꓘꓳ ꓠꓲꓹ ꓫꓵˍ ꓟ ꓠꓯ ꓣꓳ ꓟ ꓕꓳ ꓶ 13 ꓕꓱ 11 12 13 14 ꓝꓲꓸ ꓟ ꓔꓯ ꓣꓳ ꓢꓯꓼ ꓖꓶ ꓡꓯꓽ ꓘꓳ ꓠꓲꓹ ꓫꓵˍ ꓥ꓿ ꓣꓳ ꓟ ꓕꓳ ꓶ 13 ꓕꓱ 11 ꓝꓲꓸ ꓟ ꓧꓶꓸ ꓕꓯ ꓵ ꓠꓲ ꓢꓲꓽ ꓫꓬ ꓕꓳ ꓙꓳˍ ꓢꓴ ꓠꓬ ꓢꓲꓽ ꓫꓬ ꓕꓳ ꓔꓯ ꓥ ꓔ ꓥ ꓥ ꓠꓲ ꓕꓲ ꓗꓪ ꓚꓳ ꓵ ꓩꓴ ꓡ ꓠꓲ ꓝꓮꓲ ꓮ ꓟꓶ ꓠꓬ ꓬꓲꓼ ꓟꓶ ꓧꓪꓸ ꓛꓲ ꓡ ꓝꓲ ꓥ ꓟ ꓠꓴ ꓪꓽ ꓢꓷꓸˍ ꓠꓬꓲ ꓟꓬꓽ ꓠꓬꓲ ꓖꓳ ꓡꓱ ꓬꓰ꓿ ꓮ ꓡꓲꓳ ꓐꓯ ꓠꓬ ꓣꓳ ꓚꓬꓴ ꓟꓶˍ ꓟ ꓠꓬ ꓬꓲ ꓪꓴꓸ ꓙꓲˍ ꓕꓯ ꓟ ꓢꓶꓸ ꓟꓽ ꓞꓲ ꓮ ꓟꓶ ꓠꓶꓽ ꓡꓳ꓿ ꓕꓱ ꓗꓪ ꓕꓱ ꓡꓱ ꓐꓯˍ꓿ ꓟꓸ ꓟꓲ ꓣꓳ ꓓꓴ ꓗꓷ ꓔ ꓠꓲꓹ ꓫꓵˍ ꓟ ꓠꓴ ꓟ ꓠꓽ ꓠꓲ ꓧꓪꓸ ꓛꓲ ꓝꓲ ꓐꓯ ꓢꓲ ꓠꓲ ꓗꓷ ꓔ ꓠꓲꓹ ꓫꓵˍ ꓥ꓿ ꓧꓪꓸ ꓛꓲ ꓝꓲ ꓣꓳ ꓬꓲ ꓪꓴꓸ ꓙꓵꓽ ꓗꓷ ꓟ ꓗꓪ ꓐꓰ ꓮ ꓟꓶ ꓗꓪ ꓛꓲ ꓮ ꓠꓬꓲ ꓘꓳ ꓙꓳ ꓪ꓿ 2000 ꓘꓳ ꓟꓽ ꓞꓲ ꓢꓲ ꓒꓽ ꓬꓰ-ꓢꓴ ꓡ ꓚꓳ ꓔ ꓐꓳ 2000 ꓘꓳ ꓟꓽ ꓞꓲ ꓙꓳ꓿ ꓬꓲ ꓪꓴꓸ 2000 ꓘꓳ ꓟꓽ ꓙꓳ ꓔꓯ ꓢꓲ ꓒꓽ ꓬꓰ-ꓢꓴ ꓦꓵꓻ ꓡ ꓕꓯ ꓚꓳ ꓣꓳ ꓙꓲ ꓔꓬ ꓙꓲ ꓔꓬ ꓙꓲ ꓔꓬ ꓙꓲ ꓔꓬ ꓟ ꓬꓲ ꓪꓴꓸ ꓡꓰ ꓠꓬꓲ ꓟꓽ ꓗꓹ ꓡꓯ꓿ ꓮ ꓟꓶ ꓠꓽ ꓟꓶ ꓫꓵꓸ 2000 ꓘꓳ ꓟꓽ ꓞꓲ ꓙꓳ ꓟ ꓑꓶꓸ ꓓꓴ ꓬꓲ ꓪꓴꓸ ꓙꓲˍ ꓟ ꓐꓰ ꓮ ꓟꓶ ꓠꓶꓽ ꓡ ꓟ ꓠꓬ ꓟꓽ ꓫꓱꓸ ꓡꓯ ꓘꓳ꓿ ꓖꓳ ꓟ ꓑꓶꓸ ꓓꓴ ꓮꓽ ꓙꓵ ꓟ ꓕꓲ ꓟꓶ ꓜꓶ ꓟꓶ ꓫꓵ ꓡꓳ ꓟ ꓠꓴ ꓪꓽ ꓙꓳ꓿ ꓬꓲ ꓡꓳ ꓬꓲ ꓝꓲꓸ ꓖꓶ ꓙꓳˍ ꓟ ꓕꓱ ꓮ ꓟꓶ ꓠꓽ ꓙꓲ ꓗꓷ ꓟ ꓡꓰ ꓟꓽ ꓞꓲ ꓮ ꓟꓶ ꓠꓽ 2000 ꓘꓳ ꓟꓽ ꓞꓲ ꓙꓲ ꓡꓳ꓿ ꓖꓳ ꓟ ꓑꓶꓸ ꓓꓴ ꓡꓳ ꓬꓲ ꓝꓲꓸ ꓖꓶ ꓙꓳˍ ꓢꓲ ꓒꓽ ꓘꓴ ꓡ ꓟ ꓦꓬꓼ ꓠꓬꓲ ꓖꓶ ꓙꓳˍ꓿ ꓬꓲ ꓪꓴꓸ ꓙꓲ ꓗꓷ ꓟ ꓗꓪ ꓐꓰ ꓮ ꓟꓶ ꓗꓪ ꓛꓲ ꓠꓽ ꓠꓶꓽ ꓡ ꓝꓲꓸ ꓛꓲ ꓡꓳ꓿ ꓡꓳ ꓬꓲ ꓝꓲꓸ ꓛꓲ ꓡꓳ꓿ ꓬꓲ ꓪꓴꓸ ꓟ ꓗꓳꓸ ꓙꓰ ꓔꓬꓳ꓿ ꓮ ꓟꓶ ꓡꓯꓼ ꓫꓵ ꓔꓲ ꓡꓯꓼ ꓫꓵ ꓡꓯꓼ ꓫꓵ ꓡꓯꓼ ꓫꓵ ꓠꓶꓽ ꓡ ꓔꓬꓳ꓿ ꓢꓲ ꓒꓽ ꓡ ꓟ ꓦꓬꓼ ꓠꓬꓲ ꓠꓶꓽ ꓡ ꓔꓬꓳ ꓐꓯˍ ꓟ ꓔꓯ ꓟꓳ ꓣꓳ ꓔꓯ ꓕꓲ ꓗꓪ ꓟꓸ ꓖꓶ ꓡ ꓥ꓿ ꓣꓳ ꓙꓲ ꓗꓷ ꓟ ꓠꓬ 2000 ꓘꓳ ꓟꓽ ꓞꓲ ꓙꓳ ꓪ꓿ ꓪꓴꓸ ꓟ ꓑꓶꓸ ꓓꓴ ꓣꓳ ꓬꓲ ꓪꓴꓸ ꓕꓯ ꓙꓲˍ ꓟ ꓡꓰ ꓐꓰ ꓬꓲ ꓪꓴꓸ ꓕꓯ ꓠꓽ ꓐꓯ ꓞꓲ ꓕꓲ ꓘꓱꓽ ꓡꓰ ꓞꓲ ꓟꓽ ꓑꓶꓸ ꓥ꓿ ꓳ ꓛꓰ ꓕꓲ ꓑꓴꓸ ꓡꓰ ꓕꓽ ꓜꓽ ꓦ ꓠꓯꓼ ꓠꓽ ꓠꓽ ꓛꓳ ꓠꓬꓲ ꓥꓳ ꓟ ꓠꓽ ꓛꓳ ꓠꓬꓲ ꓜꓽ ꓠꓴ ꓔꓶ ꓳ ꓛꓰ ꓞꓲ ꓦ ꓬꓰˍ ꓟ ꓜꓽ ꓒꓴ ꓟ ꓦ ꓠꓯꓼ ꓠꓽ ꓜꓽ ꓟ ꓟꓽ ꓙꓳ ꓟ ꓜꓽ ꓟ ꓔꓲꓸ ꓦ ꓬꓰˍ ꓟ ꓦ ꓠꓯꓼ ꓠꓽ ꓢꓲ ꓒꓽ ꓠꓬꓲ ꓟ ꓪꓴꓸ ꓐꓯ ꓕꓽ ꓮ ꓠꓽ ꓖꓽ ꓟꓽ ꓓꓰ ꓠꓬꓲ ꓕꓳ ꓡꓰ ꓬꓰˍ ꓟ ꓥ꓿ ꓠꓴ ꓪꓽ ꓜꓴ ꓡꓰ ꓣꓳ ꓜꓴ ꓡꓰ ꓮ ꓟꓶ ꓕꓲ ꓗꓪ ꓠꓬꓲ ꓕꓳ ꓡꓰ ꓟꓽ ꓬꓰˍ꓿ ꓪꓴꓸ ꓡꓰ ꓬꓲ ꓠꓽ ꓔ ꓬꓲ ꓪꓴꓸ ꓙꓲ ꓪꓴꓸ ꓔꓴ ꓕꓯ ꓟ ꓡꓰ ꓐꓰ ꓣꓳ ꓠꓽ ꓕꓶꓻ ꓕꓶꓻ ꓙꓲ ꓠꓽ ꓔꓳ ꓫꓬꓼ ꓐꓷˍ꓿ ꓮ ꓠꓽ ꓜꓽ ꓔꓲ ꓗꓽ ꓓ ꓠꓴ ꓠꓽ ꓛꓳ ꓠꓬꓲ ꓛꓲ ꓐꓯ ꓠꓽ ꓪꓽ ꓟ ꓘꓴ ꓓꓳ ꓕꓽ ꓦ ꓑ ꓢ ꓘꓪ ꓔꓲ ꓔꓲ ꓢ ꓘꓪ ꓟꓽ ꓛꓲ ꓜꓽ ꓒꓴ ꓠꓯꓹ ꓐꓳ ꓦ ꓠꓯꓼ ꓢꓲ ꓒꓽ ꓠꓬꓲ ꓐꓱ ꓖꓶ ꓟꓳꓻ ꓡꓰ ꓔꓲ ꓬꓲ ꓪꓴꓸ ꓙꓲ ꓕꓯ ꓠꓽ ꓣꓳ ꓙꓲ ꓠꓲ ꓮꓽ ꓘꓶꓸ ꓙꓳˍ꓿ ꓬꓲ ꓪꓴꓸ ꓙꓲ ꓠꓲ ꓙꓳˍ꓾ ꓬꓲ ꓪꓴꓸ ꓮꓽ ꓘꓶꓸ ꓙꓳˍ꓿ ꓮ ꓟꓶ ꓠꓽ ꓖꓳ ꓐꓳ ꓖꓳ ꓐꓳ ꓖꓳ ꓐꓳ ꓡꓶꓻ ꓬꓰ ꓟ ꓫꓱ ꓫꓱ ꓥ꓿ ꓢꓲ ꓒꓽ ꓠꓬꓲ ꓕꓽ ꓖꓶ ꓕꓽ ꓪꓴꓻ ꓤ ꓐꓯ ꓖꓳ ꓔꓲ ꓪꓴꓻ ꓤ ꓗꓷ ꓢꓲ ꓒꓽ ꓠꓬꓲ ꓕꓽ ꓐꓯ ꓞꓲ ꓟꓶ ꓛꓲ ꓣꓳ ꓖꓳ ꓓꓱ ꓞꓲ ꓓꓴ ꓡꓰ ꓕꓽ ꓞꓲ ꓐꓯ ꓡꓰ ꓠꓲ ꓖꓪ ꓗ ꓦꓲ ꓗꓷ ꓠꓲ ꓢ ꓡ ꓮ ꓟ ꓪꓴꓻ ꓟꓽ ꓟꓳꓻ ꓠꓽ ꓖꓳ ꓓꓱ ꓞꓲ ꓓꓴ ꓢꓲ ꓒꓽ ꓠꓬꓲ ꓕꓽ ꓖꓪ ꓗ ꓦꓲ ꓗꓷ ꓠꓲ ꓢ ꓡ ꓡꓱꓸ ꓬꓰ ꓗ ꓦꓲ ꓗꓹ ꓒꓯꓼ ꓟ ꓔꓯ ꓮ ꓟꓶ ꓠꓳꓹ ꓡꓰ ꓟ ꓥ ꓟ ꓖꓪ ꓓꓴ ꓕꓲ ꓑ ꓔꓲ ꓖꓳ ꓓꓱ ꓟ ꓞꓲ ꓗꓷ ꓫꓵ ꓕꓲ ꓘꓱꓹ ꓤ ꓟ ꓔꓲ ꓞꓲ ꓖ ꓠꓯ ꓕꓯ ꓮ ꓟꓶ ꓠꓳꓹ ꓡꓰ ꓬꓰ ꓔꓬ ꓟ ꓪꓴꓸ ꓡꓰ ꓕꓽ ꓗꓷ ꓡꓰ ꓝꓲ ꓡꓯ꓿ ꓪꓴꓸ ꓕꓽ ꓗꓷ ꓡꓰ ꓝꓲ ꓬꓲ ꓪꓴꓸ ꓣꓳ ꓙꓲˍ ꓟ ꓡꓲ ꓐꓰ ꓮ ꓟꓶ ꓟꓲ ꓟꓬꓽ ꓠꓬꓲ ꓬꓲ ꓪꓴꓸ ꓙꓲ ꓠꓲꓹ ꓔꓯ ꓬꓲ ꓪꓴꓸ ꓠꓴ ꓠꓲꓹ ꓔꓯ ꓣꓳ ꓢꓶꓸ ꓔ ꓢꓲ ꓠꓬꓲ ꓢꓲ ꓒꓽ ꓠꓶꓽ ꓡ ꓟ ꓚꓵ ꓚꓵ ꓛꓲ ꓬꓲ ꓪꓴꓸ ꓕꓯ ꓡꓰ ꓕꓱ ꓘꓶꓻ ꓕꓱ ꓡꓱ ꓙꓳ ꓗꓴˍ ꓕꓯ ꓙꓵꓻ ꓠꓲꓹ ꓔꓯ ꓕꓱ ꓡꓱ ꓙꓳ ꓗꓴˍ ꓕꓯ ꓮ ꓟꓶ ꓟꓲ ꓟꓬꓽ ꓠꓬꓲ ꓙꓵꓻ ꓠ ꓔ ꓥ꓿ ꓮ ꓟꓶ ꓧꓪ ꓡꓯꓽ ꓧꓪ ꓠꓶꓽ ꓡꓳ ꓐꓱ ꓫꓬ ꓠꓯ ꓪꓴꓸ ꓡꓰ ꓬꓲ ꓡꓯ꓿ ꓬꓲ-ꓩꓴ-ꓢꓳ ꓕꓳ ꓶ 5 ꓕꓱ 14 ꓝꓲ ꓗꓪ꓾ ꓬꓲ-ꓩꓴ-ꓢꓳ ꓕꓳ ꓶ 5 ꓕꓱ 14 ꓝꓲ ꓗꓪ ꓠꓽ ꓠꓲ ꓬꓲ ꓟꓶ ꓢꓴ ꓐꓴ ꓧꓪꓸ ꓛꓲ ꓡ ꓢꓲ ꓫꓵꓻ ꓟ ꓗꓪ ꓐꓰ ꓔꓴ ꓡꓯ ꓕꓱ ꓕꓲ ꓡꓰ ꓐꓯꓳ꓿ ꓮ ꓟꓶ ꓬꓲ ꓟꓶ ꓢꓴ ꓐꓴ ꓟꓽ ꓧꓪꓸ ꓛꓲ ꓢꓴ ꓟꓽ ꓦ ꓡꓱ ꓢꓴ ꓟꓬ ꓔꓬ꓿ ꓕꓱ ꓡꓱ ꓫꓵꓽ ꓮꓸ ꓟꓲ ꓦ ꓡꓱ ꓡꓰ ꓙꓳ꓾ ꓮꓸ ꓟꓲ ꓔꓴ ꓡꓰ ꓧꓪ ꓗꓴ ꓓꓵ ꓬꓳ-ꓦ ꓡꓱ ꓢꓴ ꓟꓲ ꓦ ꓦ ꓟꓳꓽ ꓟꓳꓽ ꓔꓬ ꓢꓴ ꓮꓸ ꓟꓲ ꓠꓲꓹ ꓟ ꓞꓲ ꓞꓲ ꓢꓲ ꓒꓽ ꓔꓯ ꓠꓲꓹ ꓞ ꓠꓶꓽ ꓡꓰ ꓠꓶꓽ ꓡ ꓔꓬ ꓠꓲꓹ ꓞ ꓧꓪ ꓛꓲ ꓡꓰ ꓬꓲ ꓟꓶ ꓔꓬ ꓢꓴ ꓟꓲ ꓠꓲꓹ ꓞ ꓔꓴ ꓡꓯ꓾ ꓦ ꓦ ꓟꓳꓽ ꓟꓳꓽ ꓗ ꓢꓴ ꓟꓲ ꓠꓲꓹ ꓞ ꓧꓪ ꓛꓲ ꓡꓯ ꓐꓰ ꓬꓲ ꓩꓴ ꓞꓳ ꓕꓳ 5 ꓕꓱ 14 ꓝꓲ ꓗꓪ ꓖꓶ ꓪꓴꓸ ꓡꓰ ꓐꓯ ꓡ꓿ ꓮ ꓕꓽ 1 ꓕꓲ-ꓢ-ꓡꓳ-ꓠꓲ-ꓬ ꓕꓳ ꓶ 5 ꓕꓱ 6 ꓝꓲ ꓗꓪ ꓖꓶ ꓠꓱꓸ ꓐꓯꓼ ꓢꓴ ꓡꓰ ꓐꓰ ꓟꓽ ꓬꓲꓼ ꓟꓶ ꓟꓶ ꓧꓪ ꓛꓲ ꓐꓰ ꓔꓬ ꓢꓲ ꓞꓳ ꓢꓲꓽ ꓬꓰ ꓕꓱ ꓡꓱ ꓐꓯ꓿ ꓪ ꓕꓽ 7 ꓝꓲ ꓗꓪ ꓠꓽ ꓠꓲ ꓬꓲꓼ ꓟꓶ ꓔꓬ ꓢꓴ ꓠꓬꓲ ꓢ ꓘꓪ ꓕꓯ ꓟꓶ ꓡꓳ꓿ ꓙꓲ ꓒꓶꓽ ꓬꓲꓼ ꓢꓴ ꓟꓲ ꓢ ꓘꓪ ꓕꓯ ꓬꓲꓼ ꓡꓳ ꓕꓱ ꓡꓱ ꓐꓯ꓿ ꓙꓲ ꓒꓶꓽ ꓬꓲꓼ ꓢꓴ ꓔꓯ ꓣꓳ ꓕꓲ ꓘꓶꓽ ꓐꓯ ꓠꓲꓹ ꓫꓵ ꓓꓴ ꓟ ꓠꓽ ꓠꓲ ꓙꓲ ꓒꓶꓽ ꓟꓽ ꓬꓲꓼ ꓔꓯ ꓢꓲ ꓢꓲ ꓗꓹ ꓔꓯ ꓞꓳ ꓙꓲ ꓞꓳ ꓧ ꓪꓽ ꓘꓴ ꓗꓪ ꓡ ꓗꓹ ꓛꓲ ꓛꓲ ꓪꓴ-ꓢ ꓔꓯ ꓫꓱꓸ ꓖꓶ ꓪꓴ-ꓢ ꓐꓯ ꓘꓶ ꓠ ꓠꓹ ꓦ ꓑ ꓚꓳ ꓒꓶꓽ ꓟ ꓬꓲꓼ ꓣꓳ ꓟ ꓐꓯ ꓕꓽ ꓠꓽ ꓪꓽ ꓘꓴ ꓬꓰ ꓡ ꓠꓲꓹ ꓟ ꓫꓵ ꓮ ꓠꓽ ꓔꓴ ꓟ ꓘꓴ ꓥ ꓟꓲ ꓟꓴ ꓗꓹ ꓟ ꓟꓴ ꓗꓳ ꓬꓲꓼ ꓗꓳ ꓢꓯ ꓠꓲꓹ ꓟꓬ ꓔꓴ ꓟ ꓘꓴ ꓟ ꓪꓽ ꓘꓴ ꓬꓰ ꓡ ꓠꓲꓹ ꓟ ꓫꓵ꓿ ꓮ ꓟꓶ ꓣꓳ ꓦ ꓡꓱ ꓢꓴ ꓕꓲ ꓐꓱ ꓗꓳ ꓡꓳ ꓗꓪ ꓣꓳ ꓠꓯ ꓙꓲ-ꓢꓴ ꓢꓲ ꓙ ꓟꓳ ꓠꓯ ꓗꓪ ꓕꓱ ꓡꓱ ꓫꓵ ꓙꓳ ꓙꓳ ꓒꓶꓽ ꓬꓲꓼ ꓢꓴ ꓔꓯ ꓔꓯꓹ ꓔ ꓠꓲꓹ ꓡꓱ ꓕꓲ ꓝꓲ ꓟ ꓠꓽ ꓗꓷ ꓢꓲ ꓪꓴ-ꓢ ꓔꓯ ꓫꓱꓸ ꓖꓶ ꓠꓲ ꓥ꓿ ꓮ ꓐꓶ ꓮ ꓔꓯ ꓠꓽ ꓢꓯꓼ ꓐꓽ ꓠꓲꓹ ꓟ ꓫꓸ ꓫꓸ ꓓꓴ ꓠꓲꓹ ꓫꓸ ꓓꓴ ꓔꓳꓹ ꓜꓳꓽ ꓡꓳ ꓟ ꓐꓯ ꓕꓽ ꓚꓳ ꓒꓶꓽ ꓬꓲꓼ ꓢꓴ ꓡꓰ ꓐꓰ ꓪꓽ ꓘꓴ ꓙꓲ ꓔꓯ ꓟꓽ ꓚ ꓣꓳ ꓦꓲ ꓘꓴꓽ ꓗꓪ ꓔ ꓗꓹ ꓠꓬ ꓕꓲ ꓪꓰ ꓛꓳꓽ ꓗꓹ ꓠꓬ ꓪꓴꓸ ꓟ ꓚꓳ ꓒꓶꓽ ꓬꓲꓼ ꓢꓴ ꓔꓯ ꓔꓯ ꓫꓵꓽ ꓥꓳ꓿ ꓚꓳ ꓒꓶꓽ ꓬꓲꓼ ꓢꓴ ꓡꓰ ꓐꓰ ꓕꓽ ꓬꓲꓼ ꓚꓳ ꓒꓶꓽ ꓬꓲꓼ ꓢꓴ ꓢ ꓘꓪ ꓕꓯ ꓬꓰ ꓙꓳ꓿ ꓚꓳ ꓒꓶꓽ ꓬꓲꓼ ꓢꓴ ꓠꓬ ꓢ ꓘꓪ ꓕꓯ ꓟ ꓠꓯ ꓞꓲꓽ ꓟ ꓗꓪ ꓙ ꓖꓴ ꓫꓱꓽ ꓢꓴ ꓔꓯ ꓔꓯ ꓫꓵꓽ ꓠꓯ ꓞꓲꓽ ꓟ ꓪꓴ-ꓢ ꓤ ꓠꓱ ꓪꓴ-ꓢ ꓙ ꓖꓴ ꓟꓽ ꓚ ꓢꓴ ꓔꓯ ꓚꓳ ꓒꓶꓽ ꓬꓲꓼ ꓢꓴ ꓡꓰ ꓣꓳ ꓕꓱ ꓡꓱ ꓕꓽ ꓬꓲ ꓣꓳ ꓔꓯ ꓡꓱ ꓐꓯ ꓐꓷ ꓣꓳ ꓠꓽ ꓧꓪꓸ ꓛꓲ ꓢꓲ ꓠꓬꓲ ꓢꓲ ꓒꓽ ꓠꓲꓹ ꓡꓶꓽ ꓔꓯ ꓛꓳ ꓬꓲ ꓖ ꓙꓳ ꓙꓳ ꓡꓰ ꓧꓪꓸ ꓛꓲ ꓛꓲ ꓡꓰ ꓢꓲ ꓒꓽ ꓠꓲꓹ ꓡꓶꓽ ꓔꓯ ꓛꓳ ꓢꓲ ꓢꓲ ꓒꓽ ꓔꓯ ꓡꓳꓸ ꓠꓬꓲ ꓢꓴ ꓢꓲ ꓒꓽ ꓠꓶꓽ ꓡ ꓟ ꓔꓯ ꓡꓳꓸ ꓠꓬꓲ ꓢꓴ ꓣꓳ ꓬꓰ ꓠ ꓔ ꓐꓷ ꓐꓰ ꓣꓳ ꓔꓯ ꓕꓱ ꓡꓱ ꓐꓯ ꓟꓸ ꓖꓶ ꓡ ꓥ꓿ ꓮ ꓕꓽ ꓣꓳ ꓟ ꓕꓳ ꓶ 13 ꓕꓱ 11 ꓝꓲꓸ ꓟ ꓵ ꓓꓳ ꓕꓽ ꓠꓯ ꓝꓮꓲ ꓕꓲ ꓘꓶꓽ ꓠꓬ ꓣꓳ ꓟ ꓕꓳ ꓶ 13 ꓕꓱ 12 ꓝꓲꓸ ꓟ 12 ꓝꓲꓸ ꓟ ꓢ ꓘꓪ ꓮꓽ ꓡ ꓖꓴ ꓡꓰ ꓢꓲ ꓟꓳꓼ ꓡꓳ ꓠꓶꓽ ꓡꓳ꓿ ꓖꓳ ꓡꓱ ꓠꓬꓲ ꓠꓯ ꓞꓲꓽ ꓟ ꓟꓲꓽ ꓔꓯ ꓡꓳ ꓗꓷ ꓢꓲ ꓠꓬꓲ ꓟꓳꓻ ꓓꓴ ꓬꓲ ꓟꓯꓼ ꓶ ꓖꓪꓽ ꓓꓴ ꓬꓲ ꓟꓯꓼ ꓶ ꓖꓪꓽ ꓣꓳ ꓖꓪꓽ ꓔ ꓡꓯ ꓕꓱ ꓡꓱ ꓐꓯˍ꓿ ꓕꓯ ꓢꓲ ꓒꓽ ꓡ ꓟ ꓦꓬꓼ ꓠꓬꓲ ꓣꓳ ꓙꓲ ꓗꓷ ꓟ ꓡꓰ ꓐꓰ ꓕꓲ ꓡꓲ ꓟꓽ ꓗꓹ ꓡꓯ꓿ ꓮ ꓟꓶ ꓠꓽ ꓟꓶ ꓫꓵꓸ ꓡꓰ ꓟ ꓑꓶꓸ ꓓꓴ ꓮ ꓡꓳ ꓕꓲ ꓗꓴꓷꓼ ꓛꓳ ꓕꓲ ꓗꓴꓷꓼ ꓖꓼ ꓔꓲ ꓡꓯꓽ ꓘꓪ ꓕꓲ ꓗꓴꓷꓼ ꓛꓳ ꓕꓲ ꓗꓴꓷꓼ ꓙꓲ ꓪꓽ ꓔꓯ ꓦꓴ ꓡꓯꓽ ꓘꓪ꓾ ꓕꓲ ꓦꓲ ꓡ ꓞꓳ ꓗꓪ ꓡꓯꓽ ꓘꓪ꓾ ꓕꓲ ꓦꓲ ꓡ ꓞꓳ ꓔꓲ ꓡꓯꓽ ꓘꓪ꓾ ꓐꓯ ꓡꓯꓽ ꓘꓪ꓾ ꓕꓲ ꓗꓴꓷꓼ ꓡꓰ ꓕꓲ ꓗꓴꓷꓼ ꓟꓽ ꓪꓽ ꓡꓯꓽ ꓘꓳ ꓕꓱ ꓡꓱ ꓫꓵꓽ ꓮꓽ ꓘꓶꓸ ꓬꓲ ꓪꓴꓸ ꓙꓲˍ ꓕꓯ ꓠꓽ ꓢꓲ ꓡꓲ ꓗ ꓮ ꓟꓶ ꓠꓽ ꓪꓴꓸ ꓡꓰ ꓟꓽ ꓗ꓿ ꓦꓲ ꓠꓬꓲ ꓠꓯ ꓠꓶꓽ ꓡ ꓔꓬꓳ꓿ ꓖꓳ ꓟ ꓑꓶꓸ ꓓꓴ ꓣꓳ ꓠꓬ ꓢꓲ ꓒꓽ ꓟꓯꓼ ꓶ ꓔꓯ ꓖꓪꓽ ꓔ ꓡꓯ꓾ ꓪꓴ-ꓢ ꓐꓯ ꓘꓶ ꓣꓳ ꓠꓲꓹ ꓟ ꓗꓪ ꓗꓶ ꓔ ꓡꓯ ꓐꓱ ꓫꓬ ꓠꓯ꓾ ꓣꓳ ꓠꓲꓹ ꓟ ꓗꓪ ꓗꓶ ꓔ ꓢꓲ ꓗꓹ ꓛꓲ ꓛꓲ ꓢꓲ ꓒꓽ ꓔꓯ ꓡꓳꓸ ꓠꓬꓲ ꓓꓴ ꓬꓰ ꓡꓯ꓿ ꓢꓲ ꓒꓽ ꓠꓲꓹ ꓡꓶꓽ ꓛꓳ ꓠꓯ ꓞꓲꓽ ꓟ ꓟꓲꓽ ꓔꓯ ꓣꓳ ꓮꓽ ꓙꓵ ꓡꓳꓸ ꓗꓷ ꓡꓯ꓿ ꓠꓯ ꓞꓲꓽ ꓟ ꓣꓳ ꓠꓯ ꓞꓲꓽ ꓟ ꓡ ꓞꓳ ꓡꓰ ꓐꓰ ꓟꓽ ꓦ ꓡꓱ ꓢꓴ ꓡꓰ ꓐꓰ ꓦ ꓪꓽ ꓘꓴ ꓠꓬ ꓖꓲ ꓡꓲ ꓓ ꓟꓽ ꓖꓲ ꓡꓲ ꓓ ꓪꓴꓸ ꓕꓲ ꓫꓵꓽ ꓟ ꓟꓽ ꓥ꓿ ꓟꓽ ꓖꓲ ꓟꓽ ꓢ ꓥ ꓟꓽ ꓖꓲ ꓕꓯ ꓥ ꓠꓲꓹ ꓟ ꓟꓽ ꓢ꓿ ꓪꓴ-ꓢ ꓐꓯ ꓘꓶ ꓠꓽ ꓮ ꓡꓲ ꓖꓶ ꓥ ꓕꓲ ꓙꓲꓽ ꓙꓲ ꓗꓪ ꓖꓶ ꓥ ꓐꓱ ꓶ ꓕꓲ ꓦ ꓢꓯꓼ ꓡꓳ ꓓꓴ ꓬꓰ ꓥꓳ꓿ ꓥ ꓠꓹ ꓠꓹ ꓠꓲꓹ ꓫꓵˍ ꓥ ꓐꓯ ꓢꓲ ꓠꓲ ꓟꓽ ꓖꓲ ꓖꓶ ꓓ ꓖꓲ ꓖꓶ ꓓ ꓓꓴ ꓕꓲ ꓫꓵꓽ ꓟ ꓥ꓿ ꓠꓲꓹ ꓞ ꓠꓲꓹ ꓡꓱ ꓢꓲ ꓔꓶ ꓡꓯ꓿ ꓠꓯ ꓞꓲꓽ ꓟ ꓟꓲꓽ ꓔꓯ ꓠꓲꓹ ꓞ ꓡꓳ ꓗꓷ ꓠꓬꓲ ꓟꓳꓻ ꓓꓴ ꓟꓯꓼ ꓶ ꓣꓳ ꓖꓪꓽ ꓔ ꓓꓴ ꓬꓰ ꓡꓯ꓿ ꓕꓱ ꓡꓱ ꓐꓯˍ ꓬꓲ-ꓩꓴ-ꓢꓳ 5 ꓕꓱ 11 ꓝꓲ ꓗꓪ꓾ 5 ꓕꓱ 11 ꓝꓲ ꓗꓪ ꓮꓸ ꓫꓵ ꓙꓲ ꓖꓴ ꓟꓽ ꓙꓳˍ ꓟ ꓠꓯ ꓞꓲꓽ ꓟ ꓟꓲꓽ ꓬꓰ ꓢꓴˍ ꓐꓰ ꓕꓼ ꓙ ꓡꓯꓽ ꓘꓳ꓿ ꓟꓬꓽ ꓠꓬꓲ ꓙꓲˍ ꓟ ꓠꓬ ꓬꓲ ꓪꓽ ꓛꓬꓻ ꓖꓴ ꓥꓳꓽ ꓖꓴ ꓔꓯ ꓖꓳ ꓟꓸ ꓖꓶ ꓓꓳ ꓡ ꓝꓲ ꓠꓯꓹ ꓡꓳ꓿ ꓕꓱ ꓡꓱ ꓐꓯˍ ꓕꓱ ꓥꓳ ꓣꓳ ꓕꓲ ꓧꓪꓹ ꓕꓲ ꓧꓪꓹ ꓟꓽ ꓦ ꓡꓱ ꓢꓴ ꓔꓯ ꓐꓰ ꓙꓻ ꓡꓯꓽ ꓘꓳˍ ꓕꓽ ꓪꓴ-ꓢ ꓐꓯ ꓘꓶ ꓟꓽ ꓟꓸ ꓪ ꓬꓰ꓾ ꓟꓽ ꓦ ꓡꓱ ꓢꓴ ꓔꓯ ꓙꓻ ꓡꓯꓽ ꓘꓳˍ ꓕꓽ ꓮꓽ ꓔꓳ ꓕꓲ ꓡꓲ ꓫꓸ ꓪ ꓕꓱ ꓡꓯꓽ ꓘꓳ ꓮꓽ ꓔꓳ ꓔꓳ ꓫꓵꓽ ꓢꓲ ꓠꓬꓲ ꓣꓳ ꓫꓸ ꓕꓱ ꓡꓯꓽ ꓘꓳˍ ꓟ ꓥ꓿ ꓮꓽ ꓔꓳ ꓔꓳ ꓙꓲ ꓖꓴ ꓟꓽ ꓙꓳ ꓫꓵꓽ ꓔꓯ ꓢꓲ ꓫꓸ ꓪ ꓕꓱ ꓡꓯꓽ ꓘꓳ ꓕꓱ ꓡꓱ ꓫꓵꓽ ꓙꓲ ꓖꓴ ꓟꓽ ꓙꓳ ꓫꓵꓽ ꓟꓲꓽ ꓬꓰ ꓢꓴ ꓠꓯ ꓞꓲꓽ ꓟ ꓙ ꓖꓴ ꓫꓵꓽ ꓢꓴ ꓔꓯ ꓕꓼ ꓙ ꓡꓯꓽ ꓘꓳ ꓕꓱ ꓡꓱ ꓐꓯˍ꓿ ꓬꓲ ꓔꓯ ꓐꓰ ꓙ ꓡꓯꓽ ꓘꓳˍ ꓕꓯ ꓠꓽ ꓬꓲ ꓝꓴꓲ ꓔꓯ ꓟꓳꓸ ꓖꓶ ꓮ ꓪꓴ-ꓢ ꓙ ꓖꓴ ꓗꓪ ꓕꓲ ꓡꓰ ꓙꓳˍ ꓥ꓾ ꓠꓴ ꓪꓴ-ꓢ ꓙ ꓖꓴ ꓗꓪ ꓕꓲ ꓡꓰ ꓙꓳˍ꓾ ꓠꓴ ꓡꓰ ꓮ ꓡꓲ ꓙꓳˍ ꓥ꓾ ꓮ ꓡꓲ ꓫꓵꓽ ꓔꓯ ꓦ ꓡꓱ ꓔꓬ ꓥ ꓐꓯ ꓢꓲ ꓠꓲ ꓬꓲ ꓔꓯ ꓟꓸ ꓖꓶ ꓙꓲˍ ꓟ ꓙ ꓖꓴ ꓟꓸ ꓖꓶ꓾ ꓬꓲ ꓝꓴꓲ ꓛꓬꓻ ꓖꓴ ꓥꓳꓽ ꓖꓴ ꓔꓯ ꓟꓸ ꓖꓶ ꓙꓲˍ ꓟ ꓙ ꓖꓴ ꓟꓸ ꓖꓶ ꓢꓲ ꓪꓴ-ꓢ ꓙ ꓖꓴ ꓗꓪ ꓢꓲ ꓠꓲ ꓛꓳ ꓫꓴ ꓡ ꓠꓹ ꓟ ꓢꓲ ꓬꓲ ꓔꓯ ꓟꓳꓸ ꓖꓶ ꓕꓱ ꓡꓱ ꓢꓲ ꓐꓯ ꓐꓷˍ꓿ ꓣꓳ ꓕꓲ ꓣꓳ ꓕꓲ ꓣꓳ ꓟꓽ ꓦ ꓡꓱ ꓢꓴ ꓗꓳ ꓡꓳ ꓗꓪ ꓔꓬ꓾ ꓟꓽ ꓦ ꓡꓱ ꓢꓴ ꓐꓰ ꓟꓲꓽ ꓬꓰ ꓔꓬ꓿ ꓥ ꓠꓲ ꓕꓲ ꓧꓪꓹ ꓟꓽ ꓦ ꓡꓱ ꓢꓴ ꓔꓶ ꓟꓸ ꓟ ꓙꓰ ꓠꓯ ꓥ ꓟꓲꓽ ꓬꓰ ꓗꓪ ꓕꓲ ꓗ ꓒꓯꓹ ꓟ ꓕꓲ ꓟ ꓑ ꓡ ꓢꓲ ꓠꓲ ꓟꓽ ꓒꓯꓹ ꓓꓽ ꓟ ꓠꓬꓲ ꓟ ꓚꓵ ꓑ ꓡ ꓕꓽ ꓬꓰ ꓟ ꓔꓯ ꓓꓳꓽˍ ꓐꓳ ꓬꓰ ꓒꓳꓹ ꓔꓴ ꓬꓰ ꓟ ꓔꓯ ꓓꓳꓽˍ ꓥ ꓬꓰ ꓟ ꓔꓯ ꓞꓲ ꓠꓴ ꓐꓯ ꓖꓴ ꓥ ꓬꓰ ꓟ ꓟꓶ ꓞꓲ ꓠꓴ ꓠꓴ ꓬꓰ ꓐꓴ ꓕꓲ ꓠꓬꓲ ꓞꓲ ꓓꓴ ꓠꓴ ꓔꓯ ꓓꓳꓽ ꓫꓬ ꓠꓴ ꓦꓲ ꓢꓲ ꓒ ꓦꓲ ꓢꓲ ꓟ ꓟꓽ ꓐꓯ ꓡ ꓠꓴ ꓦꓲ ꓢꓲ ꓟ ꓔꓶ ꓟꓽ ꓐꓯ ꓡ ꓥ ꓠꓬꓲ ꓡꓰ ꓐꓯ ꓖꓴ ꓟꓽ ꓐꓯ ꓡ ꓐꓯ ꓠꓴ ꓪꓴ-ꓢ ꓠꓽ ꓮꓽ ꓙꓵ ꓢꓴ ꓔꓯ ꓠꓴ ꓚꓬ ꓥ ꓠꓴ ꓠꓽ ꓟꓽ ꓓꓳꓻ꓿ ꓪꓴꓸ ꓡꓰ ꓓꓳꓻ ꓓꓴ ꓟ ꓥ ꓕꓲ ꓟ ꓖꓶ ꓠꓲ ꓮꓽ ꓘꓶꓸ ꓟꓽ ꓙꓵꓻ ꓫꓵꓽ ꓥ ꓚꓳ ꓒꓶꓽ ꓬꓰ ꓓꓳꓻ ꓓꓴ ꓟ ꓠꓲꓹ ꓢ ꓠꓽ ꓗꓷ ꓠꓴ ꓪꓽ ꓦꓲ ꓢꓲ ꓟ ꓦꓲ ꓢꓲ ꓒꓽ ꓟꓽ ꓐꓯ ꓡ ꓗꓷ ꓒ ꓬꓰ-ꓢꓴ ꓡ ꓡ ꓠꓽ ꓐꓯ ꓖꓴ ꓢꓲ ꓒ ꓬꓰ-ꓢꓴ ꓠꓽ ꓣꓳ ꓔꓯ ꓠꓴ ꓥ꓾ ꓪꓴ-ꓢ ꓠꓽ ꓙꓵꓻ ꓢꓴ ꓔꓯ ꓠꓴ ꓥ꓾ ꓠꓲꓹ ꓢ ꓠꓽ ꓗꓷ ꓥ ꓠꓬꓲ ꓡꓰ ꓐꓯ ꓔ ꓟꓸ ꓟ ꓠꓬꓲ ꓐꓯ ꓥ ꓠꓬꓲ ꓡꓰ ꓐꓯ ꓖꓴ ꓟꓸ ꓟ ꓬꓰ ꓐꓴ ꓞꓲ ꓠꓴ ꓠꓲꓹ ꓟ ꓓ ꓐꓯ ꓔ ꓮ ꓠꓽ ꓠꓴ ꓢꓴ ꓑꓶꓸ ꓓ ꓥ ꓐꓯ ꓑꓶꓸ ꓓ ꓥ ꓢꓯꓼ ꓟꓸ ꓟ ꓙꓬ ꓠꓯꓼ ꓡꓰ ꓪꓴꓸ ꓡꓰ ꓠꓯ ꓣꓳ ꓟꓽ ꓦ ꓡꓱ ꓢꓴ ꓔꓯ ꓙꓻ ꓡꓯꓽ ꓘꓳ ꓣꓳ ꓟꓽ ꓙꓵꓻ ꓫꓵꓽ ꓕꓲ ꓫꓵꓽ ꓣꓳ ꓬꓲ ꓪꓽ ꓫꓵꓽ ꓟ ꓔ ꓔꓲ ꓟꓽ ꓪꓳꓹ ꓕꓲ ꓫꓵꓽ ꓣꓳ ꓔꓯ ꓐꓯ ꓡ ꓣꓳ ꓠꓲꓹ ꓡꓰ ꓐꓯ ꓩꓴ ꓖꓼ ꓔ ꓙꓳ ꓟꓽ ꓛꓵ ꓪꓴ-ꓢ ꓐꓯ ꓘꓶ ꓙ ꓫꓵꓸ ꓫꓵꓸ ꓓꓳ ꓫꓵꓽ ꓟꓽ ꓙꓲ ꓟ ꓟꓲꓽ ꓢꓴ ꓐꓰ ꓮꓸ ꓫꓵ ꓙꓲ ꓖꓴ ꓟꓽ ꓙꓳ ꓟ ꓠꓯꓸ ꓞꓲ ꓟ ꓟꓲꓽ ꓬꓰ ꓢꓴ ꓐꓰ ꓕꓽ ꓙ ꓡꓯꓽ ꓘꓳ ꓣꓳ ꓔꓯ ꓡꓰ ꓢꓲ ꓟ ꓔ ꓪꓴꓸ ꓪꓴꓸ ꓟ ꓑꓶꓸ ꓓꓴ ꓙꓻ ꓡꓯꓽ ꓘꓳ ꓗꓷ ꓙꓲˍ ꓟ ꓟꓲꓽ ꓗꓪ ꓙꓻ ꓡꓯꓽ ꓘꓳ꓿ ꓬꓲ ꓔꓯ ꓘꓶꓸ ꓟꓶ ꓠꓽ ꓟ ꓐꓯ ꓟꓶ ꓠꓽ ꓟ ꓕꓲ ꓘꓶꓽ ꓪꓴ-ꓢ ꓐꓯ ꓘꓶ ꓜ ꓫꓵ ꓫꓵ ꓟꓶ ꓠꓽ ꓟ ꓢꓲ ꓬꓲ ꓔꓯ ꓙꓻ ꓡꓯꓽ ꓘꓳ ꓕꓱ ꓡꓱ ꓐꓯˍ꓿ ꓖꓳ ꓟ ꓑꓶꓸ ꓓꓴ ꓠꓲ ꓮꓸ ꓓꓲꓽ ꓗꓹ ꓛꓲ ꓓꓴ ꓣꓳ ꓔꓯ ꓪꓴ-ꓢ ꓐꓯ ꓘꓶ ꓗꓪ ꓮ ꓟꓶ ꓟꓲ ꓠꓯ ꓕꓱ ꓟ ꓗꓪ ꓟꓽ ꓙꓲˍ ꓟ ꓟꓲꓽ ꓬꓰ ꓢꓴ ꓟꓬꓽ꓾ ꓠꓯ ꓞꓲꓽ ꓟ ꓙ ꓖꓴ ꓟꓲꓽ ꓬꓰ ꓢꓴ꓾ ꓠꓯ ꓞꓲꓽ ꓟ ꓙ ꓖꓴ ꓗꓪ ꓫꓱꓽ ꓢꓴ ꓟꓬꓽ꓿ ꓖꓳ ꓡꓱ ꓟꓲ ꓣꓳ ꓗꓪ ꓟꓽ ꓓ ꓓꓴ ꓠꓽ ꓟ ꓣꓳ ꓠꓽ ꓬꓲ ꓪꓽ ꓔꓯ ꓟꓳꓸ ꓖꓶ꓾ ꓬꓲ ꓚꓱꓹ ꓟꓳꓸ ꓖꓶ꓾ ꓪꓴ-ꓢ ꓙ ꓖꓴ ꓟꓳꓸ ꓖꓶ ꓢꓲ ꓢꓲ ꓢꓯꓸ ꓔꓬ ꓞꓳ ꓙꓳ ꓙꓰ ꓓꓴ ꓬꓲ ꓡꓯ ꓐꓯ ꓓꓴ ꓟ ꓠꓯꓸ ꓟꓶ ꓮ ꓕꓽ ꓠꓽ ꓠꓲ 11 12 ꓖꓴ ꓡꓰꓳ ꓡꓰ 13 ꓣꓳ ꓟ ꓕꓳ ꓶ 13 ꓕꓱ 13 ꓝꓲ ꓣꓳ ꓠꓬ ꓠꓬꓲ ꓟꓳꓻ ꓓꓴ ꓗꓪ ꓟ ꓡꓰ ꓐꓰ ꓬꓲ ꓖ ꓙꓳ ꓙꓳˍ ꓡꓰ ꓚ ꓙꓰ ꓡꓯ꓿ ꓡꓶ ꓖꓪ ꓡꓶꓽ ꓠꓬꓲ ꓙꓲ ꓒꓶꓽ ꓬꓲꓼ ꓠꓬꓲ ꓟꓽ ꓢꓲꓽ ꓟꓽ ꓫꓬ ꓬꓰ ꓠꓬꓲ ꓠꓲꓸ ꓦꓯꓸ ꓠꓬꓲ ꓐꓯ ꓡꓯꓽ ꓘꓳ ꓠꓬꓲ ꓟꓬ ꓦꓯꓸ ꓠꓬꓲ ꓕꓽ ꓬꓰ ꓡꓯ꓿ ꓕꓽ ꓬꓰ ꓙꓳ ꓕꓯ ꓣꓳ ꓠꓯꓸꓼ ꓗꓪ ꓪꓴ-ꓢ ꓤ ꓠꓱ ꓐꓴ ꓠꓯꓸꓼ ꓗꓪ ꓠꓽ ꓣꓳ ꓠꓽ ꓠꓬꓲ ꓟꓳꓻ ꓓꓴ ꓤ ꓠꓱ ꓥ꓾ ꓪꓴ-ꓢ ꓤ ꓠꓱ ꓥ꓾ ꓪꓴ-ꓢ ꓤ ꓠꓱ ꓥ ꓟ ꓡꓰ ꓐꓰ ꓬꓲ ꓖ ꓙꓳ ꓙꓳ ꓪꓴ-ꓢ ꓐꓯ ꓘꓶꓽ ꓗꓪ ꓙꓳˍ ꓟ ꓡꓰ ꓐꓰ ꓬꓲ ꓖ ꓙꓳ ꓙꓳ ꓚ ꓙꓰ ꓡꓯ ꓙꓳ꓿ ꓟꓽ ꓦ ꓡꓱ ꓢꓴˍ ꓐꓰ ꓔꓬ ꓔꓯ ꓠꓽ ꓡꓳ ꓖꓪ ꓡꓶꓽ ꓠꓬꓲ ꓟꓽ ꓙꓲˍ ꓟ ꓣꓳ ꓪꓴ-ꓢ ꓐꓯ ꓘꓶꓽ ꓗꓪ ꓐꓰ ꓟꓽ ꓧꓪ ꓟ ꓡꓳ ꓖꓪ ꓡꓶꓽ ꓠꓬꓲ ꓮꓽ ꓔꓳ ꓔꓳ ꓬꓲ ꓢ ꓦ ꓦ ꓪꓽ ꓢꓯꓼ ꓔꓬ ꓬꓲ ꓙꓲ ꓗꓳ ꓬꓰ ꓚꓲ ꓒꓶꓽ ꓬꓲꓼ ꓢꓴˍ ꓟꓲ ꓐꓯ ꓠꓲ ꓬꓲ ꓖ ꓙꓳ ꓙꓳ ꓫꓸ ꓪ ꓕꓱ ꓟꓽ ꓗꓴ ꓮꓽ ꓔꓳ ꓡꓲꓹ ꓪꓴꓸ ꓶꓻ ꓕꓲ ꓕꓽ ꓠꓬꓲ ꓬꓲ ꓙꓲ ꓗꓳ ꓙꓰ ꓔꓬ ꓟꓽ ꓢꓲꓽ ꓟꓽ ꓫꓬ ꓬꓰ ꓠꓬꓲ ꓗꓳ ꓙꓰ ꓔꓬ ꓠꓲꓸ ꓦꓯꓸ ꓠꓬꓲ ꓗꓳ ꓙꓰ ꓔꓬ ꓐꓯ ꓡꓯꓽ ꓘꓳ ꓠꓬꓲ ꓢꓰꓸ ꓡꓯꓽ ꓘꓳ ꓠꓬꓲ ꓗꓳ ꓙꓰ ꓔꓬ ꓠꓲꓸ ꓦꓯꓸ ꓟꓬ ꓦꓯꓸ ꓠꓬꓲ ꓗꓳ ꓙꓰ ꓔꓬ ꓣꓳ ꓪꓴ-ꓢ ꓤ ꓠꓱ ꓟꓳꓻ ꓡꓳ ꓠꓬꓲ ꓟꓳꓻ ꓓꓴ ꓗꓪ ꓔꓬ ꓢꓴ ꓠꓽ ꓪꓴꓸ ꓡꓰ ꓕꓽ ꓬꓰ ꓣꓳ ꓠꓽ ꓪꓴꓸ ꓫꓵꓽ ꓐꓰ ꓔ ꓔꓬ ꓢꓴ ꓔ ꓬꓰ ꓢꓴ ꓟꓽ ꓥ ꓐꓰ ꓣꓳ ꓔꓯ ꓪꓴꓸ ꓡꓰ ꓟꓸ ꓪ꓿ ꓡꓴꓽ ꓘꓹ ꓕꓳ ꓶ 21 ꓕꓱ 34 ꓝꓲ ꓗꓪ ꓡꓴꓽ ꓘꓹ ꓕꓳ ꓶ 21 ꓕꓱ 34 ꓝꓲ ꓗꓪ ꓳ ꓟ ꓵ ꓩꓴ ꓡ ꓠꓲ ꓝꓮꓲ ꓬꓲ ꓡꓰ ꓬꓲ ꓪꓽ ꓔꓯ ꓠꓴ ꓪꓽ ꓠꓬ ꓜꓽ ꓓꓴ ꓗꓪ ꓟ ꓐꓰ ꓙꓲ ꓒꓶꓽ ꓬꓯꓼ ꓟ ꓐꓰ ꓕꓱ ꓕꓲ ꓜꓶꓻ ꓟ ꓙꓽ ꓫꓸ ꓓꓴ ꓡꓰ ꓠꓴ ꓪꓽ ꓠꓲꓹ ꓟ ꓔꓯ ꓪꓴꓻ ꓡꓰ ꓝꓲ ꓢꓲ ꓠꓬꓲ ꓠꓬꓲ ꓟꓳꓻ ꓓꓴ ꓖꓳ ꓟ ꓠꓬ ꓠꓴ ꓪꓽ ꓐꓱ ꓶ ꓞꓹ ꓐꓰ ꓪ ꓕꓲ ꓪꓽ ꓡꓰ ꓐꓰ ꓟꓽ ꓗꓷ ꓡꓰ ꓠꓽ ꓟ ꓜꓽ ꓟꓳ ꓕꓯ ꓕꓲ ꓗꓪ ꓖꓶ ꓕꓱ ꓡꓱ ꓐꓯˍ꓿ ꓣꓳ ꓚꓳ ꓒꓶꓽ ꓬꓲꓼ ꓔꓬ ꓠꓲꓹ ꓦꓯꓸ ꓟꓬ ꓦꓯꓸ ꓠꓬꓲ ꓬꓲꓼ ꓔꓬ ꓟꓽ ꓢꓲꓽ ꓟꓽ ꓫꓬ ꓬꓲꓼ ꓔꓬ ꓮꓽ ꓔꓳ ꓔꓳ ꓐꓯ ꓡꓯꓽ ꓘꓳ ꓔꓬ ꓢꓰꓼ ꓡꓯꓽ ꓘꓳ ꓔꓬ ꓕꓲ ꓐꓽ ꓟ ꓗꓪ ꓪꓴꓸ ꓕꓲ ꓝꓲꓸ ꓟ ꓔꓯ ꓪꓴꓸ ꓟ ꓔꓯ ꓓꓵꓽ ꓙꓽ ꓢꓲ ꓠꓬꓲ ꓠꓲꓹ ꓟ ꓗꓸ ꓓꓵꓽ ꓙꓽ ꓪꓴꓽ ꓧꓶ ꓔꓬ ꓪꓴ-ꓢ ꓕꓲ ꓛꓱꓽ ꓟ ꓓꓵꓽ ꓙꓽ ꓔꓬ ꓪꓴꓸ ꓕꓲ ꓝꓲꓸ ꓐꓯ ꓡꓯꓽ ꓘꓳ ꓔꓬ ꓟ ꓕꓱ ꓕꓲ ꓜꓶꓻ ꓟ ꓘꓶꓽ ꓘꓹ ꓓꓴ ꓟ ꓔꓯ ꓓꓵꓽ ꓙꓽ ꓔꓬ ꓕꓲ ꓑꓽ ꓟ ꓗꓪ ꓢꓲ ꓒꓽ ꓬꓰ-ꓢꓴ ꓞꓹ ꓐꓰ ꓡ ꓕꓽ ꓮ ꓡꓲ ꓗꓷ ꓡꓰꓳ꓿ ꓪꓽ ꓪꓴꓸ ꓕꓲ ꓖꓳ ꓟ ꓗꓪ ꓪꓴꓻ ꓡꓰꓳ꓿ ꓐꓯ ꓡꓯꓽ ꓘꓳ ꓙꓲ ꓒꓶꓽ ꓬꓯꓼ ꓡꓯꓽ ꓘꓳ ꓟ ꓗꓪ ꓪꓴꓻ ꓡꓰ ꓕꓽ ꓓꓳ ꓡ ꓓꓴ ꓟ ꓬꓲꓼ ꓫꓸ ꓡꓳ꓿ ꓓꓳ ꓡ ꓓꓴ ꓟ ꓬꓲꓼ ꓫꓸ ꓞꓹ ꓐꓰ ꓪꓴꓸ ꓕꓲ ꓖꓳ ꓟ ꓗꓪ ꓓꓴꓽ ꓬꓰ ꓕꓽ ꓬꓲ ꓪꓽ ꓟ ꓗꓪ ꓟꓽ ꓓꓴꓽ ꓬꓰ ꓑꓽ ꓟ ꓢꓲ ꓣꓳ ꓙ ꓟꓳ ꓔ ꓪꓽ ꓠꓬꓲ ꓙꓳ ꓔ ꓟ ꓥ ꓟ ꓑꓶꓸ ꓓꓴ ꓙꓳ ꓔ ꓟ ꓥ ꓟ ꓑꓶꓸ ꓓꓴ ꓓꓳ ꓡ ꓠꓽ ꓟ ꓠꓽ ꓕꓲ ꓣꓳ ꓠꓲ ꓟꓽ ꓒꓶꓻ ꓡ ꓕꓽ ꓮꓽ ꓘꓶꓻ ꓫꓸ ꓖꓳ ꓟ ꓗꓪ ꓟꓽ ꓓꓴꓽ ꓙꓰ ꓠꓹ ꓟ ꓣꓳ ꓠꓽ ꓠꓲꓹ ꓦꓬ ꓟ ꓡꓳ ꓖꓪ ꓡꓶꓽ ꓟ ꓐꓯ ꓡꓯꓽ ꓘꓳˍ ꓟ ꓟꓽ ꓢꓲꓽ ꓟꓽ ꓫꓬ ꓬꓰˍ ꓟ ꓕꓱ ꓡꓱ ꓫꓵꓽ ꓟꓬ ꓠꓯꓸˍ ꓟ ꓟꓬ ꓦꓯꓸˍ ꓟ ꓠꓬꓲ ꓢꓶꓽ ꓗꓪ ꓚꓳ ꓟꓬ ꓦꓯꓸˍ ꓟ ꓠꓲꓹ ꓟ ꓗꓪ ꓚꓳ ꓟꓬ ꓦꓯꓸˍ ꓟ ꓐꓯ ꓡꓯꓽ ꓘꓳˍ ꓟ ꓟꓷꓽ ꓠꓷꓹ ꓗꓪ ꓚꓳ ꓙꓲ ꓒꓶꓽ ꓬꓲꓼ ꓢꓲ ꓓꓳ ꓢꓲ ꓜꓽ ꓐꓳ ꓔꓯ ꓬꓲ ꓔꓬ ꓟ ꓕꓱ ꓡꓱ ꓫꓵꓽ ꓮꓽ ꓙꓵ ꓗꓪ ꓣꓳ ꓔꓯ ꓪ ꓕꓲ ꓕꓲ ꓖꓳ ꓟ ꓗꓪ ꓟꓽ ꓓꓴꓽ ꓙꓰ ꓠꓹ ꓟ ꓣꓳ ꓧꓪꓸ ꓛꓲ ꓢꓲ ꓜꓽ ꓟꓳ ꓓꓴ ꓬꓲ ꓡꓯ ꓐꓰ ꓣꓳ ꓔꓯ ꓕꓲ ꓗꓪ ꓖꓶ ꓐꓯ ꓖꓶ ꓡ ꓐꓷˍ ꓥ꓿ ꓮꓽ ꓘꓶꓸ ꓗ ꓛꓲ ꓬꓲ-ꓩꓴ-ꓢꓳ 5 ꓕꓱ 18 ꓝꓲ ꓗꓪ ꓛꓱꓼ ꓡꓱꓼ ꓙꓲ ꓓꓳ ꓬꓲꓼ ꓡꓰ ꓢꓴ ꓙꓳˍ ꓠꓬꓲ ꓠꓴ ꓪꓽ ꓠꓬ ꓛꓱꓼ ꓡꓱꓼ ꓙꓲ ꓓꓳ ꓢꓴ ꓕꓽ ꓬꓲ ꓕꓯ ꓣꓳ ꓔꓯ ꓡꓰ ꓐꓯˍ꓿ ꓠꓸ ꓐ ꓕꓲ ꓟ ꓠꓽ ꓛꓱꓼ ꓡꓱꓼ ꓙꓲ ꓟ ꓗꓪ ꓚꓳ ꓔꓲ ꓪꓴꓸ ꓡꓰ ꓫꓬꓼ ꓐꓷˍ꓿ ꓪꓴꓸ ꓟ ꓑꓶꓸ ꓓꓴ ꓡꓰ ꓐꓱ ꓫꓬꓼ ꓐꓷˍ꓿ ꓛꓱꓼ ꓡꓱꓼ ꓙꓲ ꓟ ꓔꓲ ꓓꓳ ꓬꓲꓼ ꓕ ꓫꓵꓹ ꓟꓽ ꓢꓷ꓾ ꓮ ꓡꓲ ꓬꓲ ꓫꓵꓹ ꓟꓽ ꓢꓷ ꓥꓳ ꓢꓯ꓾ ꓮ ꓕꓽ ꓗꓷ ꓮ ꓡꓲ ꓔ ꓠꓬ ꓮ ꓡꓲ ꓬꓲ ꓫꓵꓹ ꓟꓽ ꓢꓷ ꓔ ꓦ ꓠꓯ ꓔꓴ ꓔ ꓦ ꓕꓲ ꓟ ꓗꓪ ꓥ ꓕꓲ ꓠꓲ ꓕꓲ ꓠꓽ ꓮ ꓡꓲ ꓘꓴ ꓥ ꓮ ꓟꓬ ꓥ ꓚꓳ ꓒꓶꓽ ꓬꓲꓼ ꓠꓬꓲ ꓜꓲ ꓢꓲ ꓟꓽ ꓢꓷ ꓕꓯ ꓕꓲ ꓔꓳ ꓫꓵꓽ ꓕꓲ ꓐꓱ ꓫꓵꓽ ꓪꓴꓸ ꓑꓶꓸ ꓓꓴ ꓚꓳ ꓒꓶꓽ ꓓꓳ ꓬꓲꓼ ꓡꓰ ꓢꓴ ꓙꓲ ꓒꓶꓽ ꓓꓳ ꓬꓲꓼ ꓡꓰ ꓢꓲ ꓠꓬꓲ ꓐꓬ ꓡꓰ ꓢꓴ ꓙꓳˍ ꓠꓬꓲ ꓠꓴ ꓪꓽ ꓠꓬ ꓕꓽ ꓓꓳ꓿ ꓛꓱꓼ ꓡꓱꓼ ꓙꓲ ꓓꓳ ꓬꓲꓼ ꓡꓰ ꓢꓴ ꓙꓳˍ ꓠꓬꓲ ꓠꓴ ꓪꓽ ꓠꓬ ꓕꓽ ꓓꓳ꓿ ꓕꓱ ꓡꓱ ꓫꓵꓽ ꓕꓽ ꓬꓲ ꓐꓰ ꓣꓳ ꓔꓯ ꓬꓲꓼ ꓢꓴ ꓕꓽ ꓬꓲ ꓣꓳ ꓔꓯ ꓕꓱ ꓡꓱ ꓟꓸ ꓔ ꓐꓷˍ꓿ ꓪꓴꓸ ꓟ ꓑꓶꓸ ꓓꓴ ꓠꓲ ꓣꓳ ꓙꓲ-ꓢꓴ ꓢꓲ ꓓꓽ ꓐꓴ ꓕꓱ ꓡꓱ ꓬꓰ ꓙꓲ ꓟꓽ ꓙꓳˍ ꓥ꓿ ꓕꓲ ꓐꓱ ꓕꓲ ꓐꓱ ꓚꓳ ꓒꓶꓽ ꓫꓴ ꓢꓲ ꓠꓯ ꓞꓲ ꓓꓳˍ꓾ ꓚꓳ ꓒꓶꓽ ꓫꓴ ꓢꓲ ꓠꓯ ꓞꓲ ꓓꓳ ꓟꓽ ꓓ꓿ ꓢꓲ ꓒꓽ ꓬꓰ-ꓢꓴ ꓡꓰ ꓐꓯˍ ꓬꓲ ꓔꓯ ꓬꓲꓻ ꓣꓳ ꓟꓴ ꓗꓪ ꓚꓳ ꓒꓶꓽ ꓕꓳ ꓢꓲ ꓠꓲ ꓢꓯꓼ ꓟꓬ ꓞꓰꓻ ꓬꓰ ꓑ ꓟ ꓢꓲ ꓒꓽ ꓬꓰ-ꓢꓴ ꓔꓯ ꓬꓲꓻ ꓣꓳ ꓟꓴ ꓗꓪ ꓟꓷꓽ ꓠꓷꓹ ꓕꓲ ꓕꓲ ꓮꓸ ꓙꓲ ꓟ ꓖꓶ ꓓꓳˍ ꓐꓯ ꓡꓰ ꓕꓲ ꓚꓳ ꓒꓶꓽ ꓫꓴ ꓔ ꓟ ꓠꓯ ꓞꓲ ꓫꓴ ꓔ ꓟ ꓕꓲ ꓕꓲ ꓢꓲ ꓒꓽ ꓬꓰ-ꓢꓴ ꓠꓲ ꓟꓽ ꓠꓴ ꓐꓯ ꓡꓯ꓿ ꓕꓱ ꓠꓽ ꓣꓳ ꓓꓳ ꓟꓽ ꓓ ꓟ ꓚꓳ ꓒꓶꓽ ꓔꓳ ꓢꓲ ꓠꓲ ꓚꓳ ꓒꓶꓽ ꓔꓲ ꓢꓲ ꓠꓲ ꓞꓲ ꓓꓳ ꓢꓴ ꓮꓽ ꓘꓶꓸ ꓙꓳˍ꓾ ꓙꓲ-ꓢꓴ ꓢꓲ ꓓꓽ ꓖꓶ ꓙꓳˍ꓾ ꓥ ꓖꓶ ꓢꓲ ꓓ ꓥ ꓠꓴ ꓠꓬ ꓟꓽ ꓓꓳ꓿ ꓮ ꓐ ꓮ ꓟ ꓠꓲ ꓥ ꓠꓴ ꓔꓯ ꓕꓲ ꓟꓽ ꓟ ꓦ꓾ ꓮ ꓐ ꓮ ꓟ ꓠꓲ ꓖꓳ ꓡꓱ ꓐꓯˍ꓿ ꓢꓴ ꓡꓰ ꓬꓲ ꓢꓲ ꓓꓳˍ ꓪꓴꓸ ꓡꓰ ꓖꓶ ꓠꓲ ꓕꓽ ꓓꓳ ꓣꓳ ꓠꓽ ꓓꓳ ꓓꓴ ꓟ ꓥ꓿ ꓚꓳ ꓒꓶꓽ ꓐꓯ ꓢꓲ ꓚꓳ ꓒꓶꓽ ꓔꓲ ꓢꓲ ꓠꓯ ꓞꓲ ꓐꓯ ꓠꓴ ꓕꓱ ꓟꓽ ꓒꓬꓱꓼ ꓡ꓿ ꓢꓲ ꓒꓽ ꓬꓰ-ꓢꓴ ꓡꓰ ꓟꓽ ꓓꓳˍ꓿ ꓣꓳ ꓪꓴ-ꓢ ꓤ ꓠꓱ ꓢꓲ ꓒꓽ ꓬꓰ-ꓢꓴ ꓤ ꓠꓱ ꓐꓴ ꓠꓽ ꓓꓳ ꓟꓽ ꓓ꓿ ꓚꓳ ꓒꓶꓽ ꓬꓲꓼ ꓢꓴ ꓕꓽ ꓕꓽ ꓬꓲꓼ ꓡꓯ ꓣꓳ꓿ ꓝꓮꓲ ꓬꓲ ꓟꓶ ꓕꓲ ꓝꓲ ꓣꓳ ꓟ ꓕꓳ ꓶ 13 ꓕꓱ 14 ꓝꓲ ꓢꓲ ꓒꓽ ꓬꓰ-ꓢꓴ ꓙꓲ-ꓢꓴ ꓔꓯ ꓐꓴ ꓞꓶꓽ ꓖꓪ ꓟ ꓡꓰ ꓐꓰ ꓖꓪ ꓔ ꓢꓲ ꓧꓪ ꓗꓳ ꓓꓱ ꓦꓯꓸ ꓠꓲꓹ ꓙꓲˍ ꓟ ꓔꓯ ꓠꓲꓹ ꓘꓪ ꓫꓵꓻ ꓡꓰ ꓓꓴ ꓚꓱꓹ꓾ ꓠꓲꓹ ꓘꓪ ꓫꓵꓻ ꓡꓰ ꓓꓴ ꓬꓲ ꓚꓱꓹ ꓕꓽ ꓫꓬꓹ ꓕꓯ꓿ ꓢꓲ ꓒꓽ ꓬꓰ-ꓢꓴ ꓔꓯ ꓐꓴ ꓞꓶꓽ ꓖꓪ ꓟ ꓡꓰ ꓖꓪ ꓔ ꓢꓴ ꓪꓴ-ꓢ ꓙ ꓖꓴ ꓗꓪ ꓕꓶꓻ ꓕꓶꓻ ꓕꓲ ꓡꓰ ꓦꓲ ꓔ ꓢꓴ ꓪꓴ-ꓢ ꓠꓲꓹ ꓡꓶꓽ ꓛꓳ ꓢꓴ ꓠꓽ ꓪꓴ-ꓢ ꓔꓯ ꓖꓪ ꓔ ꓢꓴ ꓪꓴ-ꓢ ꓐꓯ ꓘꓶ ꓠꓲꓹ ꓟ ꓠꓯꓸꓼ ꓗꓪ ꓗꓷ ꓔ ꓢꓴ ꓠꓽ ꓟꓽ ꓙꓲˍ ꓟ ꓕꓱ ꓡꓱ ꓫꓵꓽ ꓧꓪ ꓗꓳ ꓓꓱ ꓦꓯꓸ ꓠꓲꓹ ꓙꓲˍ ꓟ ꓚꓱꓹ ꓔ ꓬꓲ ꓟꓽ ꓐ ꓡ ꓟ ꓕꓲ ꓠꓶꓸ ꓡꓰ ꓬꓲ ꓟꓽ ꓐ ꓡ꓿ ꓮꓸ ꓫꓵ ꓑꓶꓸ ꓓꓴ ꓣꓳ ꓠꓬ ꓢꓲ ꓒꓽ ꓬꓰ-ꓢꓴ ꓔꓯ ꓖꓪꓽ ꓗꓷꓳ꓿ ꓢꓲ ꓒꓽ ꓬꓰ-ꓢꓴ ꓔꓯ ꓮ ꓕꓯ ꓟꓲ ꓬꓲ ꓐꓰ ꓕꓲ ꓪꓽ ꓙ ꓡꓯꓽ ꓘꓳ ꓬꓲ ꓐꓯ ꓘꓶ ꓢꓴ ꓬꓲ ꓠꓲꓹ ꓡꓶꓽ ꓛꓳ ꓬꓲ ꓔꓯ ꓶꓼ ꓓꓰꓽ ꓔꓬ ꓟ ꓑꓶꓸ ꓓꓴ ꓣꓳ ꓠꓽ ꓢꓲ ꓒꓽ ꓬꓰ-ꓢꓴ ꓔꓯ ꓖꓪꓽ ꓗꓷꓳ꓿ ꓢꓲ ꓒꓽ ꓬꓰ-ꓢꓴ ꓔꓯ ꓖꓪꓽ ꓗꓷ ꓢꓴ ꓠꓽ ꓖ-ꓡ-ꓕꓲ-ꓬ ꓕꓳ 3 ꓕꓱ 27 ꓝꓲ ꓗꓪ ꓮ ꓡꓲꓳ ꓐꓯ ꓠꓬ ꓖꓳ ꓓꓱ ꓔꓬ ꓟ ꓗꓪ ꓐꓰ ꓙꓲ-ꓢꓴ ꓔꓯ ꓝꓱꓺ ꓡꓰ ꓢꓴ ꓠꓴ ꓪꓽ ꓠꓬ ꓠꓴ ꓪꓽ ꓮꓽ ꓙꓵ ꓠꓬ ꓪꓴꓸ ꓞꓲ ꓖꓪ ꓟ ꓡꓰ ꓐꓰ ꓙꓲ-ꓢꓴ ꓔꓯ ꓖꓪꓽ ꓗꓷꓳ꓿ ꓖꓳ ꓓꓱ ꓔꓬ ꓟ ꓕꓲ ꓠꓬꓲ ꓗꓪ ꓣꓳ ꓢꓲ ꓒꓽ ꓔꓯ ꓘꓴꓻ ꓣꓴ ꓗꓷꓳ꓿ ꓢꓲ ꓒꓽ ꓔꓯ ꓢꓲꓽ ꓫꓬ ꓟ ꓦ ꓔꓯ ꓘꓴꓻ ꓣꓴ ꓗꓷꓳ꓿ ꓢꓲ ꓒꓽ ꓬꓰ-ꓢꓴ ꓔꓯ ꓪꓴꓸ ꓞꓲ ꓖꓪ ꓟ ꓡꓰ ꓐꓰ ꓣꓳ ꓖꓪꓽ ꓗꓷꓳ꓿ ꓖꓳ ꓟ ꓑꓶꓸ ꓓꓴ ꓠꓲꓹ ꓣꓳ ꓠꓬ ꓪꓴ-ꓢ ꓠꓲꓹ ꓡꓶꓽ ꓟꓽ ꓧꓪ ꓟ ꓕꓱ ꓕꓲ ꓤꓶꓻ ꓟ ꓧꓪ ꓠꓲꓹ ꓡꓶꓽ ꓠꓲꓹ ꓘꓪ ꓫꓵ ꓓꓴ ꓚꓱꓹ ꓧꓪ ꓠꓲꓹ ꓡꓶꓽ ꓗꓪ ꓐꓬ ꓡꓰ ꓛꓵꓽ ꓡꓰ ꓓꓴ ꓚꓱꓹ ꓠꓽ ꓣꓳ ꓕꓲ ꓠꓶ ꓡꓰ ꓫꓬꓹ ꓙꓰ ꓟꓽ ꓙꓳ ꓐꓷ꓿ ꓪꓴ-ꓢ ꓐꓯ ꓗꓹ ꓔꓲ ꓗꓹ ꓛꓲ ꓟ ꓣꓳ ꓔꓯ ꓐꓯ ꓟꓸ ꓖꓶ ꓡ ꓠꓬꓲ ꓥ꓿ ꓮꓽ ꓘꓶꓸ ꓠꓲꓹ ꓘꓪ ꓫꓬꓹ ꓥ꓿ ꓣꓳ ꓠꓽ ꓧꓪꓸ ꓛꓲ ꓝꓲ ꓥꓪ ꓟꓶ ꓠꓽ ꓧꓪꓸ ꓛꓲ ꓝꓲ ꓣꓳ ꓧꓪꓸ ꓛꓲ ꓟ ꓠꓯꓸꓼ ꓗꓪ ꓢꓯꓸ ꓔꓬ ꓢꓲ ꓠꓬꓲ ꓮ ꓡꓲ ꓫꓵꓽ ꓔꓳꓹ ꓜꓳꓽ ꓡ ꓐꓯˍ ꓟꓲ ꓧꓪꓸ ꓛꓲ ꓛꓲ ꓪꓴ-ꓢ ꓐꓯ ꓘꓶ ꓠꓲꓹ ꓟ ꓠꓯꓸꓼ ꓗꓪ ꓗꓷ ꓔ ꓢꓲ ꓧꓪꓸ ꓛꓲ ꓐ ꓡ ꓥ꓿ ꓪꓴ-ꓢ ꓐꓯ ꓘꓶ ꓠꓲꓹ ꓟ ꓠꓯꓸꓼ ꓗꓪ ꓟꓽ ꓗꓷ ꓔ ꓟ ꓧꓪꓸ ꓛꓲ ꓟꓽ ꓐ ꓡ꓿ ꓪꓴꓸ ꓟꓽ ꓑꓶꓸ ꓓꓴ ꓮ ꓡꓲ ꓡꓳ ꓫꓵꓽ ꓔꓳꓹ ꓜꓳꓽ ꓡ ꓡꓯꓽ ꓘꓳ ꓡꓯ ꓶꓸ ꓮ ꓡꓲ ꓡꓳ ꓫꓵꓽ ꓔꓳꓹ ꓜꓳꓽ ꓡ ꓐꓯˍ ꓟꓲ ꓪꓴ-ꓢ ꓐꓯ ꓘꓶ ꓟ ꓪꓴꓸ ꓠꓶ ꓗꓪ ꓠꓲꓹ ꓟ ꓗꓪ ꓗꓷ ꓪꓴ ꓢꓲ ꓒꓽ ꓬꓰ-ꓢꓴ ꓔꓯ ꓐꓯ ꓞꓲ ꓖꓪ ꓟ ꓡꓰ ꓐꓰ ꓖꓪ ꓔ ꓢꓲ ꓠꓬꓲ ꓟꓽ ꓙꓲˍ ꓟ ꓕꓱ ꓕꓲ ꓜꓶꓻ ꓟ ꓦꓯꓸ ꓠꓲꓹ ꓙꓲꓽ ꓓꓴ ꓐꓬ ꓡꓰ ꓛꓲ ꓡꓰ ꓓꓴ ꓔꓯ ꓣꓳ ꓡꓳ ꓗꓷ ꓡꓯ꓿ ꓐꓯ ꓞꓲ ꓖꓪ ꓟ ꓡꓰ ꓐꓰ ꓖꓪ ꓔ ꓢꓲ ꓠꓬꓲ ꓕꓱ ꓕꓲ ꓜꓶꓻ ꓟ ꓘꓶꓽ ꓘꓹ ꓓꓴ ꓔꓯ ꓕꓲ ꓠꓶˍ ꓟꓲ ꓣꓳ ꓕꓲ ꓙꓰ ꓟꓽ ꓐ ꓡ꓿ ꓕꓱ ꓕꓲ ꓜꓶꓻ ꓟ ꓦꓯꓸ ꓠꓲꓹ ꓙꓲꓽ ꓓꓴ ꓔꓯ ꓣꓳ ꓕꓲ ꓠꓶˍ ꓟꓲ ꓕꓲ ꓡꓰ ꓟꓽ ꓐ ꓡ ꓥ꓿ ꓬꓲ-ꓩꓴ-ꓢꓳ ꓕꓳ 5 ꓕꓱ 16 ꓝꓲ ꓚꓳ 21 ꓝꓲ ꓗꓪ ꓛꓲ ꓣꓳ ꓔꓯ ꓪꓴ-ꓢ ꓐꓯ ꓘꓶ ꓗꓪ ꓕꓲ ꓣꓳ ꓛꓳꓽ ꓕꓲ ꓣꓳ ꓫꓱꓸ ꓖꓶ ꓡꓯꓽ ꓘꓳ ꓐꓯ ꓪꓴ-ꓢ ꓠꓲꓹ ꓡꓶꓽ ꓔꓯ ꓫꓱꓸ ꓖꓶˍ ꓟ ꓪꓴ-ꓢ ꓔꓯ ꓫꓱꓸ ꓖꓶˍ ꓟ ꓥꓳꓽ ꓗꓪ ꓐꓰ ꓢꓯꓼ ꓖꓶ ꓡꓯꓽ ꓘꓳ꓿ ꓕꓲ ꓣꓳ ꓛꓳꓽ ꓕꓲ ꓣꓳ ꓠ ꓠꓹ ꓡꓯꓽ ꓘꓳ ꓢꓲ ꓪꓴ-ꓢ ꓐꓯ ꓘꓶ ꓗꓪ ꓬꓲ ꓠꓬꓲꓸ ꓖꓶ ꓡꓯꓽ ꓘꓳ꓿ ꓐꓹ ꓐ ꓠꓲꓹ ꓡꓶꓽ ꓮꓸ ꓫꓵ ꓙꓳˍ ꓟ ꓡꓰ ꓐꓰ ꓣꓳˍ ꓟꓲ ꓢꓲ ꓒꓽ ꓠꓲꓹ ꓡꓶꓽ ꓔꓯ ꓐꓯ ꓒꓬꓱꓽ ꓢꓴ ꓙꓲ-ꓢꓴ ꓬꓰ-ꓢꓴ ꓔꓯ ꓫꓱꓸ ꓖꓶˍ ꓟ ꓮ ꓕꓯˍ ꓟꓲ ꓙꓳ ꓝꓲ ꓐꓯˍ ꓟ ꓣꓳ ꓔꓯ ꓕꓱ ꓡꓱ ꓟꓸ ꓖꓶ ꓡ ꓠꓬꓲ ꓮꓸ ꓓꓲꓽ ꓗꓹ ꓛꓲ ꓓꓴ ꓙꓳˍ ꓠꓬꓲ ꓟꓲ ꓣꓳ ꓟꓸ ꓟꓲ ꓢꓳ ꓗꓷ ꓟ ꓠꓽ ꓠꓲ ꓧꓪꓸ ꓛꓲ ꓝꓲ ꓠꓬ ꓮ ꓟꓶ ꓥꓳ ꓥ꓿ ꓧꓪꓸ ꓛꓲ ꓟ ꓝꓲ ꓗꓪ ꓣꓳ ꓠꓬ ꓦꓬꓼ ꓠꓬꓲ ꓡꓳꓹ ꓬꓰ ꓔꓬꓳ ꓠꓲꓹ ꓟ ꓡꓶꓸ ꓡꓯ ꓧꓪꓽ ꓗꓳ ꓓꓱ ꓦꓯꓸ ꓠꓲꓹ ꓙꓲˍ ꓟ ꓔꓯ ꓬꓲ ꓚꓱꓹ ꓕꓽ ꓫꓬꓹ ꓬꓲꓼ ꓟꓶ ꓢꓴ ꓮꓸ ꓟꓲ ꓔꓴ ꓡꓯ ꓡꓳꓹ ꓟ ꓦꓬꓼ ꓠꓬꓲ ꓛꓲꓳ ꓐꓯˍ ꓟ ꓣꓳ ꓟꓽ ꓙꓲ ꓟꓽ ꓦ ꓡꓱ ꓢꓴˍ ꓐꓰ ꓙꓻ ꓡꓯꓽ ꓘꓳˍ ꓕꓯ ꓥ ꓟꓲ ꓙꓲˍ ꓟ ꓚꓱꓹ ꓗꓪ ꓬꓲ ꓪꓽ ꓪꓴ-ꓢ ꓠꓲꓹ ꓡꓶꓽ ꓔꓯ ꓛꓳ ꓡ ꓠꓹ ꓟ ꓪꓴ-ꓢ ꓐꓯ ꓘꓶ ꓕꓲ ꓘꓶꓽ ꓕꓲ ꓘꓶꓽ ꓫꓵꓸ ꓪꓯ ꓠꓹ ꓟ ꓢꓲ ꓣꓳ ꓬꓰ ꓡꓯ ꓬꓲ ꓪꓽ ꓡꓰ ꓐꓰ ꓕꓲ ꓡꓰ ꓕꓽ ꓞꓳ ꓕꓽ ꓞꓳ ꓕꓽ ꓞꓳ ꓙꓳ ꓡꓯ ꓐꓯ ꓢꓲ ꓬꓲꓼ ꓟꓶ ꓧꓪꓸ ꓛꓲ ꓝꓲ ꓮ ꓟꓶ ꓧꓪꓸ ꓛꓲ ꓝꓲ ꓠꓬ ꓮ ꓟꓶ ꓥꓳ ꓐꓯˍ ꓟ ꓗꓪ ꓐꓰ ꓣꓳ ꓪꓴ-ꓢ ꓐꓯ ꓘꓶ ꓕꓲ ꓖ ꓕꓲ ꓘꓶꓽ ꓤ ꓥ꓿ ꓮ ꓟꓯꓹ ꓟ ꓥ ꓖꓶ ꓕꓲ ꓖ ꓘꓶꓽ ꓣꓳ ꓪꓴ-ꓢ ꓐꓯ ꓘꓶ ꓗꓪ ꓙꓳˍ ꓟ ꓡꓰ ꓐꓰ ꓐꓯ ꓗꓷ ꓟ ꓥꓪ ꓐꓱ ꓶ ꓠꓴ ꓐꓱ ꓶ ꓮꓽ ꓙꓵ ꓢꓴ ꓮꓽ ꓘꓶꓸ ꓐꓰ ꓬꓰ ꓔꓬ ꓟ ꓬꓲ ꓫꓱꓹ ꓥ ꓟ ꓑꓶꓸ ꓓꓴ ꓮꓽ ꓙꓵ ꓢꓴ ꓕꓲ ꓘꓶꓽ ꓔꓬ ꓕꓲ ꓣꓳ ꓔꓯ ꓠꓲꓹ ꓟ ꓗꓸ ꓬꓲꓼ ꓡꓰ ꓥꓳ ꓐꓰ ꓥ ꓕꓱ ꓡꓱ ꓙꓲˍ ꓥ꓿ ꓥꓪ ꓟꓽ ꓑꓶꓸ ꓓꓴ ꓣꓳ ꓢꓴ ꓔꓯ ꓟꓽ ꓐꓯ ꓡꓯꓽ ꓘꓳ꓾ ꓢꓴ ꓔꓯ ꓮꓽ ꓔꓳ ꓟꓽ ꓐꓯ꓿ ꓦꓯꓸ ꓠꓲꓹ ꓙꓲˍ ꓟ ꓬꓲ ꓚꓱꓹ ꓟꓽ ꓫꓬꓹ ꓠꓽ ꓟ ꓚꓳ ꓒꓶꓽ ꓬꓲꓼ ꓢꓴ ꓟꓽ ꓗꓷ ꓡꓰ ꓠꓽ ꓟ ꓪꓴ-ꓢ ꓦ ꓖꓪ ꓓꓴ ꓢꓲ ꓒꓽ ꓔꓯ ꓫꓱꓸ ꓖꓶ ꓓꓴ ꓕꓲ ꓣꓳ ꓛꓳꓽ ꓕꓲ ꓣꓳ ꓫꓱꓸ ꓖꓶ ꓡꓯꓽ ꓘꓳ꓾ ꓦ ꓠ ꓠꓹ ꓡꓯꓽ ꓘꓳ ꓢꓲ ꓪꓴ-ꓢ ꓠꓲꓹ ꓡꓶꓽ ꓔꓯ ꓢꓲ ꓛꓲ ꓔꓴ ꓢꓲ ꓪꓴ-ꓢ ꓔꓯ ꓫꓸ ꓟꓳˍ ꓟ ꓫꓱꓸ ꓖꓶ ꓓꓴ ꓢꓲ ꓣꓳ ꓖꓪ ꓓꓴ ꓙꓲ-ꓢꓴ ꓢꓲ ꓓꓽ ꓐꓴ ꓣꓳ ꓬꓰ ꓡꓯ ꓐꓯ ꓢꓲ ꓫꓱꓸ ꓖꓶ ꓓꓴ ꓪꓴ-ꓢ ꓐꓯ ꓘꓶꓽ ꓗꓪ ꓬꓲ ꓠꓬꓲꓸ ꓖꓶ ꓡꓯꓽ ꓘꓳˍ ꓟ ꓓꓴ ꓓꓴ ꓤ ꓕꓲ ꓗꓪ ꓠꓹ ꓢꓲ ꓥꓳ ꓥ ꓘꓶꓻ ꓫꓸ ꓟꓳ ꓪ꓿